ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓬ ꓢꓲ ꓒꓽ ꓬꓰ-ꓢꓴ ꓟꓴꓽ ꓗꓪ ꓗꓪ ꓓꓰ ꓙꓰˍ ꓟ ꓠꓽ ꓦꓬꓼ ꓠꓬꓲ ꓥ ꓡꓳ꓿ ꓝꓲ ꓓꓴ ꓕꓶ 1 ꓕꓱ 1 ꓝꓲꓸ ꓗꓪ ꓐꓰ 11 ꓝꓲꓸ ꓗꓪ ꓛꓳꓽ ꓠꓬꓲ ꓠꓬ ꓢꓲ ꓒꓽ ꓬꓰ-ꓢꓴˍ ꓐꓰ ꓝꓲ ꓓꓴ ꓐꓴ ꓕꓲ ꓗ ꓗꓪ ꓕꓱ ꓡꓰ ꓔꓬ ꓕꓯ ꓢꓲ ꓒꓽ ꓬꓰ-ꓢꓴ ꓠꓬ ꓝꓲ ꓓꓴ ꓐꓴ ꓔꓯ ꓢꓯꓼ ꓪꓽ ꓖꓶ ꓢꓲ ꓠꓬꓲ ꓬꓲ ꓠꓬ ꓝꓲ ꓓꓴ ꓐꓴ ꓠꓯꓸꓼ ꓗꓪ ꓐꓰ ꓟꓴꓽ ꓗꓪ ꓗꓪ ꓓꓯ ꓙꓰꓳ ꓐꓯˍ ꓟ ꓔꓯ ꓡꓳꓸ ꓟꓳꓻ ꓪ ꓓꓽ ꓡꓳ꓿ ꓝꓲ ꓓꓴ ꓐꓴ ꓟꓲꓽ ꓕꓯꓽ ꓢꓲ ꓗꓪ ꓟꓬ ꓢꓶꓽ ꓟꓬ ꓟꓳ ꓟꓴꓽ ꓗꓪ ꓗꓪ ꓓꓯ ꓙꓰꓳ꓿ ꓖꓳ ꓡꓱ ꓢꓲ ꓠꓬꓲ ꓬꓲ ꓡꓰ ꓟꓴꓽ ꓗꓪ ꓗꓪ ꓓꓯ ꓙꓰˍ ꓕꓯ ꓐꓯ ꓔ ꓟ ꓠꓬ ꓟꓴꓽ ꓗꓳꓸ ꓓꓴ ꓓꓴ ꓗꓪ ꓙꓰ ꓢꓲ ꓠꓬꓲ ꓢꓷꓸ ꓙ ꓟꓳ ꓙ ꓠꓹ ꓟ ꓐꓱ ꓶ ꓕꓱ ꓡꓱ ꓐꓯ ꓔ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓠꓹ ꓟ ꓬꓴ-ꓮꓠ ꓚꓬꓸ ꓡ ꓚꓵ ꓚꓵ ꓮꓽ ꓘꓶꓸ ꓬꓴ-ꓮꓠ ꓚꓬꓸ ꓟ ꓥ ꓡꓳ꓿ ꓮ ꓡꓲꓳ ꓐꓯ ꓠꓬ ꓢꓲ ꓒꓽ ꓬꓰ-ꓢꓴ ꓡꓰ ꓐꓯ ꓔ ꓟ ꓠꓬ ꓟꓴꓽ ꓗꓪ ꓗꓪ ꓬꓲ ꓓꓯ ꓙꓰ ꓢꓲ ꓣꓳ ꓐꓱ ꓶ ꓔꓬ ꓔꓶꓸ ꓙꓽ ꓖꓶ ꓢꓲ ꓠꓬꓲ ꓬꓲ ꓝꓮꓲ ꓕꓲ ꓧꓪꓹ ꓬꓲꓼ ꓡ ꓢꓲ ꓣꓳ ꓔꓯ ꓬꓲ ꓔꓬ ꓖꓴ ꓗꓪ ꓧꓳꓽ ꓔꓯꓹ ꓙꓰ ꓓꓴ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓖꓳ ꓡꓱ ꓠꓬꓲ ꓟꓴꓽ ꓗꓪ ꓗꓪ ꓬꓲ ꓓꓯ ꓙꓰˍ ꓟ ꓠꓬ ꓣꓳ ꓐꓱ ꓶ ꓔꓬ ꓔꓶꓸ ꓙꓽ ꓖꓶ ꓠꓹ ꓟ ꓐꓱ ꓶ ꓓꓯ ꓬꓰˍ ꓟ ꓥ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓟꓴꓽ ꓗꓪ ꓗꓪ ꓓꓯ ꓙꓰˍ ꓟ ꓠꓬ ꓕꓲ ꓠꓬꓲ ꓙꓳˍ ꓕꓯ ꓢꓲ ꓒꓽ ꓬꓰ-ꓢꓴ ꓔꓯ ꓙꓵꓻ ꓔꓬ ꓢꓴ ꓥ ꓟꓲ ꓢꓲ ꓒꓽ ꓬꓰ-ꓢꓴˍ ꓡꓰ ꓐꓰ ꓕꓱ ꓡꓰ ꓟꓴꓽ ꓗꓪ ꓗꓪ ꓓꓯ ꓙꓰ ꓪ ꓓꓴ ꓥꓳ ꓐꓯˍ ꓟ ꓢꓷꓸ ꓡꓰ ꓓꓴ ꓥ ꓡꓳ꓿ ꓖꓳ ꓡꓱ ꓠꓬꓲ ꓕꓱ ꓟ ꓠꓬ ꓣꓳ ꓐꓱ ꓶ ꓢꓷꓸ ꓙ ꓟꓳ ꓙˍ ꓟ ꓥ ꓢꓲ ꓠꓲ ꓣꓳ ꓥ ꓟꓲ ꓬꓲˍ ꓡꓰ ꓐꓰ ꓕꓲ ꓠꓬꓲ ꓙꓳˍ ꓕꓯ ꓓꓯ ꓪ ꓥꓳ ꓐꓯˍ ꓟ ꓔꓯ ꓥꓳ ꓡꓳꓸ ꓓꓴ ꓙꓳˍ ꓠꓹ ꓟ ꓐꓱ ꓶ ꓢꓲ ꓒꓽ ꓬꓰ-ꓢꓴ ꓟꓴꓽ ꓗꓪ ꓗꓪ ꓓꓯ ꓙꓰˍ ꓟ ꓠꓬ ꓬꓴ-ꓮꓠ ꓚꓬꓸ ꓟ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓔꓬ ꓕꓯ ꓐꓯ ꓔ ꓟ ꓙꓳˍ ꓡꓳ꓿ ꓟ-ꓘꓳ ꓕꓶ 16 ꓕꓱ 15 ꓝꓲꓸ ꓗꓪ ꓐꓰ 20 ꓝꓲꓸ ꓗꓪ ꓢꓲ ꓒꓽ ꓬꓰ-ꓢꓴ ꓟꓴꓽ ꓗꓪ ꓗꓪ ꓓꓯ ꓙꓰ ꓠꓹ ꓟ ꓝꓲ ꓓꓴ ꓐꓴˍ ꓐꓰ ꓕꓲ ꓪꓺꓼ ꓔꓬ ꓕꓯ ꓢꓲ ꓒꓽ ꓬꓰ-ꓢꓴ ꓠꓬ ꓮ ꓡꓲ ꓐꓯˍ ꓥ ꓐꓯ ꓠꓬ ꓠꓴ ꓪꓽ ꓟꓴꓽ ꓗꓳꓸ ꓓꓵ ꓓꓵ ꓗꓪ ꓙꓰ ꓢꓲ ꓠꓲ ꓪꓴ-ꓢ ꓶꓽ ꓓꓳꓽ ꓫꓱꓹ ꓓꓳ ꓔꓯ ꓚ ꓟꓸ ꓖꓶ꓿ ꓖꓳ ꓡꓱ ꓢꓲ ꓠꓬꓲ ꓢꓲ ꓒꓽ ꓬꓰ-ꓢꓴ ꓔꓯ ꓙꓰ ꓢꓴ ꓮꓽ ꓙꓵ ꓔꓯ ꓗꓳ ꓓꓵꓽ ꓔꓲꓹ ꓖꓶ ꓐꓰ ꓕꓱ ꓡꓱ ꓐꓯˍ ꓟ ꓙꓳˍ ꓐꓷ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓸ ꓠꓯꓸ ꓝꓲ ꓓꓴ ꓐꓴ ꓠꓬ ꓠꓲꓹ ꓟ ꓣꓳ ꓢꓲ ꓓꓵꓽ ꓙꓽ ꓟꓬꓽˍ ꓟ ꓟꓽ ꓗꓷ ꓡꓰ ꓠꓹ ꓟ ꓢꓲ ꓒꓽ ꓬꓰ-ꓢꓴ ꓠꓬ ꓢꓲꓽ ꓫꓬ ꓟ ꓦ ꓔꓯ ꓥ ꓟꓲ ꓝꓲ ꓓꓴ ꓐꓴ ꓓꓯꓽ ꓢꓲ ꓗꓪ ꓬꓲꓼ ꓡ ꓝꓲ ꓢꓲ ꓢꓯꓼ ꓪꓽ ꓟꓶ ꓠꓹ ꓟ ꓕꓱ ꓡꓰ ꓙꓽ ꓖꓶ ꓔ ꓐꓷ꓿ ꓖꓳ ꓡꓱ ꓢꓲ ꓠꓬꓲ ꓝꓲ ꓓꓴ ꓐꓴ ꓠꓬ ꓕꓲ ꓟꓵꓽ ꓡꓰ ꓕꓲ ꓟꓵꓽ ꓗꓪ ꓕꓱ ꓡꓰ ꓪꓴ-ꓢ ꓐꓯ ꓘꓶꓽ ꓔꓯ ꓐꓯ ꓟꓸ ꓖꓶ꓾ ꓪꓴ-ꓢ ꓐꓯ ꓘꓶꓽ ꓔꓯ ꓚ ꓟꓸ ꓖꓶ ꓢꓲ ꓠꓬꓲ ꓢꓲ ꓒꓽ ꓬꓰ-ꓢꓴ ꓔꓯ ꓙꓰ ꓢꓴ ꓕꓲ ꓠꓬꓲ ꓡꓰ ꓕꓲ ꓠꓬꓲ ꓟꓲꓽ ꓡ ꓟ ꓚꓱꓹ ꓡꓳꓸ ꓟꓳꓻ ꓪ ꓓꓽ ꓡꓳ꓿ ꓕꓱ ꓕꓲ ꓘꓳꓸ ꓗꓪ ꓢꓲ ꓒꓽ ꓬꓰ-ꓢꓴ ꓟꓴꓽ ꓗꓪ ꓗꓪ ꓓꓯ ꓙꓰˍ ꓟ ꓠꓬ ꓣꓳꓽ ꓔꓯ ꓒꓲꓹ ꓗꓷ ꓔ ꓟ ꓛꓬꓻ ꓦꓲ ꓔ ꓟ ꓟꓽ ꓥ꓿ ꓬꓲ ꓠꓬ ꓢꓲꓽ ꓫꓬ ꓟ ꓔꓯ ꓣꓳꓽ ꓠꓯꓸꓼ ꓗꓪ ꓬꓲꓼ ꓡ ꓝꓲ ꓠꓹ ꓟ ꓣꓳꓽ ꓥ ꓟꓲ ꓬꓲ ꓮ ꓡꓲ ꓐꓰ ꓕꓲ ꓠꓬꓲ ꓙꓳˍ ꓕꓯ ꓟꓴꓽ ꓗꓪ ꓗꓪ ꓓꓯ ꓙꓰ ꓪ ꓓꓴ ꓥꓳ ꓐꓯˍ ꓟ ꓢꓷꓸ ꓙ ꓟꓳ ꓙˍ ꓟ ꓚꓱꓼ ꓥ ꓡꓳ꓿ ꓠꓬꓲꓸ ꓠꓬꓲ ꓬꓲ-ꓩꓴ-ꓢꓳ ꓕꓶ 1 ꓕꓱ 17 ꓝꓲˍ ꓐꓰ 23 ꓝꓲ ꓗꓪ ꓥ ꓟꓲ ꓕꓱ ꓡꓱ ꓝꓲ ꓓꓴ ꓐꓴ ꓔꓯ ꓢꓲꓽ ꓫꓬ ꓟ ꓦ ꓬꓲꓼ ꓡ ꓕꓯ ꓢꓲꓽ ꓫꓬ ꓟ ꓦ ꓠꓬ ꓬꓲ ꓪꓽ ꓔꓯ ꓠꓲꓹ ꓟ ꓗꓹ ꓘꓶꓽ ꓒꓴ ꓖꓶ ꓡ ꓢꓲ ꓠꓲ ꓙꓽ ꓜꓲꓼ ꓠꓲꓹ ꓢꓲꓸ ꓠꓲꓹ ꓐꓰ ꓐꓲ ꓞꓹ ꓝꓲˍ ꓡꓳ꓿ ꓢꓯꓼ ꓪꓽ ꓓꓽ ꓟ ꓑꓯꓹ ꓟꓶˍ ꓟ ꓗꓪ ꓐꓰ ꓕꓱ ꓡꓱ ꓟꓬꓱꓽ ꓬꓲꓻ ꓐ ꓡ ꓡꓳ ꓐꓯˍ ꓟ ꓥ ꓟ ꓡꓰ ꓐꓰ ꓕꓱ ꓡꓰ ꓢꓲ ꓒꓽ ꓬꓰ-ꓢꓴ ꓟꓴꓽ ꓗꓪ ꓗꓪ ꓓꓯ ꓙꓰˍ ꓟ ꓠꓬ ꓢꓲꓽ ꓫꓬ ꓟ ꓔꓯ ꓬꓲꓼ ꓡ ꓝꓲ ꓢꓲ ꓬꓲ ꓶꓼ ꓓꓳ ꓫꓱꓹ ꓓꓳ ꓠꓬ ꓬꓲ ꓗꓴꓷꓼ ꓠꓬ ꓕꓲ ꓟꓵꓽ ꓡꓰ ꓕꓲ ꓟꓵꓽ ꓕꓲ ꓡꓳ ꓡꓰ ꓕꓲ ꓡꓳ ꓗꓪ ꓟꓬꓽ ꓡ ꓐꓶꓹ ꓡ ꓠꓹ ꓟ ꓐꓱ ꓶ ꓢꓲꓽ ꓫꓬ ꓟ ꓔꓯ ꓬꓲꓼ ꓡ ꓝꓲ ꓠꓹ ꓟ ꓬꓴ-ꓮꓠ ꓚꓬꓸ ꓟ ꓪꓴꓸ ꓠꓬꓲ ꓠꓲ ꓬꓲ ꓠꓬ ꓟꓴꓽ ꓗꓪ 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 ꓓꓯ ꓬꓰˍ ꓟ ꓥ ꓐꓷ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓟꓴꓽ ꓗꓪ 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 ꓓꓯ ꓬꓰˍ ꓟ ꓠꓽ ꓦꓬꓼ ꓠꓬꓲ ꓕꓱ ꓕꓲ ꓠꓬꓲ ꓗꓪ ꓣꓳ ꓓꓵꓽ ꓙꓽ ꓠꓬꓲ ꓔ ꓟ ꓠꓬ ꓕꓲ ꓠꓬꓲ ꓙꓳˍ ꓕꓯ ꓣꓳ ꓥ ꓟꓲ ꓟꓴꓽ ꓗꓪ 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 ꓢꓲ ꓒꓽ ꓬꓰ-ꓢꓴˍ ꓡꓰ ꓐꓰ ꓧꓳꓽ ꓔꓯꓹ ꓙꓰˍ ꓟ ꓔꓯ ꓑꓯꓹ ꓟꓶ ꓡ ꓓꓴ ꓥꓳ ꓐꓰ ꓣꓳ ꓙꓲ ꓔꓬ ꓢꓲ ꓠꓲꓹ ꓟ ꓟꓽ ꓐꓬ ꓡꓰ ꓡꓰ ꓠꓲꓹ ꓟ ꓟꓽ ꓣꓳ ꓡꓰ ꓡꓰ ꓙꓲ ꓠꓲꓹ ꓟꓽ ꓖꓳꓼ ꓟꓽ ꓧꓶꓸ ꓡꓰ ꓡꓰ ꓮ ꓕꓯꓽ ꓥ ꓟꓲ ꓢꓯꓼ ꓕꓴ ꓔꓬ ꓓꓴ ꓬꓲ ꓡꓯ꓿ ꓚꓵ ꓚꓵ ꓢꓲ ꓒꓽ ꓬꓰ-ꓢꓴˍ ꓡꓰ ꓐꓰ ꓟꓴꓽ ꓗꓪ ꓗꓪ ꓧꓳꓽ ꓔꓯꓹ ꓙꓰˍ ꓟ ꓔꓯ ꓠꓴ ꓚꓵ ꓚꓵ ꓑꓯꓹ ꓟꓶ ꓡ ꓓꓴ ꓥꓳ꓿